ꓠꓲꓹ ꓠꓹ ꓟ ꓮꓽ ꓐꓽ ꓟ ꓬꓲꓼ ꓤ ꓠꓬꓲ ꓤ ꓮꓸ ꓝꓲ ꓠꓬꓲ ꓟꓽ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓮꓸ ꓠꓯ ꓕꓲ ꓟ ꓟꓳꓻˍ ꓟ ꓢꓷꓸ ꓠꓲ ꓐꓯˍ ꓟ ꓓꓵ ꓕꓲ ꓒꓳꓹ ꓗꓪ ꓐꓰ ꓣꓳ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓔꓯ ꓢꓷꓸ ꓙ ꓟꓳ ꓙ ꓩꓴ ꓡ ꓥꓳ꓿ ꓮꓽ ꓠꓱ ꓕꓯ ꓮꓸ ꓠꓯ ꓕꓲ ꓟ ꓠꓬ ꓥ꓿ ꓬꓲ ꓥꓯ ꓬꓲ ꓔꓴ ꓬꓲ ꓟꓲ ꓠꓯ ꓗꓪ ꓥꓪ ꓥꓯ ꓐꓲ ꓡꓳꓹ ꓬꓰ ꓢꓴˍ ꓐꓰ ꓗꓸ ꓛꓲˍ ꓟ ꓮꓸ ꓠꓯ ꓥꓳ ꓐꓰ ꓙꓽ ꓟꓶ ꓢꓷ ꓬꓲ ꓜꓶꓻ ꓔꓯ ꓬꓲ ꓗꓸ ꓗꓸ ꓛꓲ ꓛꓲ ꓥꓯꓼ ꓔ ꓥ꓿ ꓕꓲ ꓠꓬꓲ ꓡꓳꓼ ꓕꓲ ꓥꓯ ꓡꓳ ꓗꓸ ꓝꓸ ꓕꓲ ꓟ ꓗꓪ ꓮꓸ ꓙꓬ ꓥꓯꓼ ꓕꓲ ꓟ ꓔꓯ ꓟꓳꓻ ꓪ꓿ ꓪꓴꓸ ꓓꓵ ꓮꓽ ꓙꓵ ꓥꓯ ꓮꓽ ꓘꓶꓸ ꓒꓴ ꓔꓬ ꓟ ꓔꓯ ꓬꓲ ꓡꓳ ꓟꓳꓻ ꓕꓯ ꓥꓪ ꓥꓯ ꓮ ꓡꓲ ꓔ ꓠꓲ ꓕꓲ ꓥꓯ ꓗꓪ ꓛꓲ ꓠꓲ ꓠꓬ ꓥ ꓢꓷ ꓐꓰ ꓗꓳ ꓡꓰ ꓙꓽ ꓟꓶ ꓡꓳ꓿ ꓮ ꓠꓲ ꓥꓯ ꓟꓲ ꓠꓯ ꓗꓪ ꓠꓽ ꓮꓽ ꓘꓶꓸ ꓗꓸ ꓛꓲˍ ꓟ ꓮꓸ ꓙꓬ ꓥꓯ ꓡꓰ ꓟꓽ ꓢꓷ ꓐꓰ ꓬꓲ ꓗꓳ ꓡꓰ ꓙꓽ ꓟꓶ ꓡꓳ꓿ ꓠꓴ ꓠꓽ ꓟꓲ ꓠꓯ ꓗꓪ ꓠꓽ ꓮꓽ ꓘꓶꓸ ꓗꓸ ꓛꓲˍ ꓟ ꓥꓯ ꓥꓳ ꓐꓰ ꓗꓳ ꓡꓰ ꓐꓯˍ ꓡꓳ꓿ ꓖꓳ ꓕꓯ ꓮꓸ ꓙꓬ ꓥꓯ ꓥ ꓟꓲ ꓗꓳ ꓡꓰ ꓐꓯˍ ꓡꓳ꓿ ꓥꓪ ꓥ ꓟꓲ ꓧꓶꓸ ꓕꓲ ꓕꓽ ꓗꓳ ꓡꓰ ꓙꓽ ꓟꓶ ꓫꓵꓽ ꓥꓳ꓿ ꓬꓲ ꓥꓯ ꓬꓲ ꓗꓳ ꓡꓳ ꓔꓯ ꓟ ꓔꓯ ꓟꓳꓻ ꓢꓲ ꓠꓬꓲ ꓗꓳ ꓡꓰ ꓙꓽ ꓟꓶ ꓡꓰ ꓪ꓿ ꓥꓪ ꓠꓽ ꓥꓪ ꓗꓳ ꓓꓵꓽ ꓗꓪ ꓠꓽ ꓩꓴˍ ꓟ ꓕꓲ ꓟ ꓕꓲ ꓙꓳˍ꓿ ꓬꓲ ꓠꓯꓸ ꓗꓪ ꓠꓽ ꓩꓴˍ ꓟ ꓠꓲꓹ ꓛꓵˍ ꓟ ꓥꓪ ꓡꓳ ꓟꓳꓻ ꓪ꓿ ꓖꓳ ꓕꓯ ꓮꓸ ꓠꓯ ꓥ ꓟꓲ ꓬꓲ ꓗꓳ ꓡꓳ ꓚ ꓖꓲ ꓡꓰ ꓢꓲ ꓠꓴ ꓠꓽ ꓮꓽ ꓘꓶꓸ ꓡꓳꓸ ꓐꓬˍ ꓟ ꓐꓰ ꓬꓲ ꓔꓯ ꓗꓳ ꓡꓰ ꓠꓽ ꓠꓬ ꓡꓳ꓿ ꓬꓲ ꓗꓳ ꓡꓳ ꓥꓯ ꓗꓳ ꓡꓰ ꓐꓯˍ ꓡꓳ꓿ ꓥꓪ ꓥ ꓠꓽ ꓐꓬˍ ꓟ ꓔꓯ ꓠꓽ ꓥꓪ ꓘꓴ ꓣꓴˍ꓿ ꓗꓳ ꓡꓰ ꓐꓯ ꓥ ꓟꓲ ꓥꓪ ꓕꓲ ꓡꓰ ꓐꓬˍ ꓟ ꓪꓴꓸ ꓠꓬꓲ ꓥꓪ ꓔꓯ ꓥꓯ ꓕꓳ ꓬꓲ ꓗꓪ ꓔꓲ ꓡꓴ ꓦ ꓡ ꓮ ꓡꓲ ꓗꓪ ꓥ ꓟꓲ ꓖꓲ ꓟꓽ ꓪ ꓐꓰ ꓗꓳ ꓡꓰ ꓐꓯˍ ꓡꓳ꓿ ꓗꓳ ꓡꓰ ꓢꓲ ꓮꓸ ꓠꓯ ꓥꓯ ꓢꓯꓸ ꓫꓵꓽ ꓢꓯꓸ ꓙꓵꓽ ꓡꓴꓽ ꓔꓶꓸ ꓗꓪ ꓗꓳ ꓡꓰ ꓖꓲ ꓡꓰˍ ꓡꓳ꓿ ꓢꓯꓸ ꓫꓵꓽ ꓢꓯꓸ ꓙꓵꓽ ꓡꓴꓽ ꓔꓶꓸ ꓗꓪ ꓥꓯ ꓮꓽ ꓘꓶꓸ ꓡꓳꓸ ꓐꓬˍ ꓟ ꓔꓯ ꓬꓲ ꓥꓯ ꓟꓳꓻ ꓕꓯ ꓠꓴ ꓪꓽ ꓠꓽ ꓟꓲ ꓠꓯ ꓗꓪ ꓠꓽ ꓮꓽ ꓘꓶꓸ ꓗꓸ ꓛꓲˍ ꓟ ꓥꓳ ꓐꓰ ꓖꓳ ꓡꓰ ꓐꓯˍ ꓡꓳ꓿ ꓖꓳ ꓕꓯ ꓢꓯꓸ ꓫꓵꓽ ꓢꓯꓸ ꓙꓵꓽ ꓦꓲ ꓗꓪ ꓡꓴꓽ ꓦ ꓟ ꓮꓽ ꓙꓵ ꓔꓯ ꓥꓯ ꓗꓳ ꓡꓰ ꓐꓯˍ ꓡꓳ꓿ ꓠꓴ ꓪꓽ ꓥꓯ ꓮꓽ ꓘꓶꓸ ꓡꓳꓸ ꓐꓬˍ ꓟ ꓪꓴꓸ ꓠꓬꓲ ꓞꓳ ꓤ ꓥ ꓟꓲ ꓠꓴ ꓪꓽ ꓔꓯ ꓮꓽ ꓟꓬꓹ ꓗꓪ ꓛꓲ ꓛꓳꓽˍ ꓕꓯ ꓠꓴ ꓪꓽ ꓮꓽ ꓘꓶꓸ ꓠꓲꓹ ꓟ ꓗꓸ ꓛꓲˍ ꓓꓴ ꓥꓳ ꓟ ꓐꓰ ꓗꓳ ꓡꓰ ꓐꓯˍ ꓡꓳ꓿ ꓢꓯꓸ ꓫꓵꓽ ꓢꓯꓸ ꓙꓵꓽ ꓡꓴꓽ ꓔꓶꓸ ꓗꓪ ꓡꓴꓽ ꓦ ꓟ ꓥꓯ ꓮꓽ ꓟꓬꓹ ꓥꓯ ꓬꓲ ꓔꓯ ꓗꓳ ꓡꓰ ꓐꓯˍ ꓡꓳ꓿ ꓥ ꓪꓽ ꓠꓴ ꓠꓲꓹ ꓐꓯ ꓓꓴ ꓟ ꓥ ꓟꓲ ꓜꓳꓽˍ꓿ ꓖꓳ ꓡꓱ ꓐꓯ ꓥ ꓟꓲ ꓥꓪ ꓠꓴꓽ ꓠꓽ ꓮꓽ ꓘꓶꓸ ꓡꓳꓸ ꓐꓲ ꓡꓰ ꓟ ꓪꓴꓸ ꓠꓬꓲ ꓕꓳ ꓦꓲ ꓗꓪ ꓔꓲ ꓡꓰ ꓡꓴꓽ ꓔ ꓬꓰˍ ꓟ ꓥ ꓡꓳ꓿ ꓛꓳꓽ ꓒꓯꓹ ꓮ ꓠꓯꓳ ꓔꓯ ꓠꓽ ꓮ ꓡꓲ ꓗꓪ ꓥ ꓟꓲ ꓟꓽ ꓡꓴꓽ ꓦ꓿ ꓠꓴ ꓠꓽ ꓮ ꓡꓲ ꓗꓪ ꓖꓲ ꓠꓲꓹ ꓫꓵˍ ꓟ ꓮ ꓡꓲ ꓗꓪ ꓖꓲ ꓪ ꓓꓻ꓿ ꓠꓲ ꓗꓪ ꓗꓸ ꓛꓲ ꓖꓴ ꓡꓰˍ ꓟ ꓥꓯ ꓠꓽ ꓮꓸ ꓠꓯ ꓠꓴ ꓪꓽ ꓓꓰꓽ ꓥꓳ ꓐꓰ ꓖꓴ ꓡꓰ ꓐꓯˍ ꓡꓳ꓿ ꓠꓴ ꓠꓬ ꓟꓲ ꓪꓴꓽ ꓗꓪ ꓗꓸ ꓗꓸ ꓛꓲ ꓛꓲ ꓠꓴ ꓖꓴ ꓡꓰ ꓙꓱꓽ ꓪ ꓟꓽ ꓔꓯ ꓥꓪ ꓠꓴꓽ ꓡꓳ ꓟꓳˍ ꓡꓳ꓿ ꓥꓪ ꓠꓴꓽ ꓠꓬ ꓪꓴꓸ ꓡꓰ ꓥꓯ ꓟꓽ ꓥ ꓐꓰ ꓖꓴ ꓡꓰ ꓐꓯ ꓖꓴˍ ꓡꓳ꓿ ꓪꓴꓸ ꓠꓬꓲ ꓕꓱ ꓗꓪ ꓚꓬꓴ ꓠꓲ ꓮ ꓡꓲ ꓘꓴ ꓣꓴ ꓪ ꓓꓻ ꓐꓯ ꓥꓯ ꓣꓳ ꓠꓬ ꓕꓲ ꓗ ꓕꓲ ꓧꓪ ꓣꓳ ꓠꓯꓸꓼ ꓗꓪ ꓔꓳꓹ ꓜꓳꓽ ꓡ ꓟ ꓕꓱ ꓟ ꓔꓯ ꓣꓳ ꓠꓬ ꓠꓲꓹ ꓟ ꓟꓽ ꓢ ꓢ ꓢꓴ ꓜꓶꓻ ꓔꓯ ꓣꓳ ꓠꓬ ꓗꓸ ꓛꓲ ꓠꓬꓲˍ ꓟ ꓔꓯ ꓣꓳ ꓕꓲ ꓡꓰ ꓡꓳ ꓟꓳˍ ꓡꓳ꓿ ꓪꓴꓸ ꓡꓰ ꓔ ꓟ ꓪꓴꓸ ꓠꓬꓲ ꓣꓳ ꓟꓲ ꓠꓯ ꓗꓪ ꓔꓬ ꓟ ꓞꓳ ꓤ ꓔꓯ ꓢꓲ ꓠꓯꓸ ꓗꓪ ꓠꓽ ꓫꓸ ꓓꓴ ꓟꓬꓽ ꓓꓴ ꓠꓬ ꓔꓳꓹ ꓜꓳꓽ ꓡ ꓥꓳ꓿ ꓢ ꓟꓽ ꓓꓰꓽ ꓖꓶ ꓠꓲ ꓟꓽ ꓙꓳ ꓡ꓿ ꓫꓸ ꓔ ꓟ ꓥ ꓟꓲ ꓣꓳ ꓠꓯꓸꓼ ꓗꓪ ꓙꓳ ꓡ ꓟ ꓥ ꓡꓳ꓿ ꓪꓴꓸ ꓡꓰ ꓔ ꓟ ꓪꓴꓸ ꓠꓬꓲ ꓣꓳ ꓜꓶꓻ ꓠꓯꓸꓼ ꓗꓪ ꓮ ꓡꓲ ꓔ ꓡ ꓐꓰ ꓡꓰ ꓠꓲ ꓣꓳ ꓔꓴ ꓣꓳ ꓠꓲꓹ ꓟ ꓢ ꓠꓽ ꓠꓬꓲ ꓐꓯ ꓠꓬ ꓣꓳ ꓟꓲ ꓠꓯ ꓗꓪ ꓠꓬ ꓗꓸ ꓛꓲ ꓟ ꓕꓱ ꓟ ꓠꓬ ꓮ ꓕꓲ ꓥ ꓟꓲ ꓣꓳ ꓠꓯꓸꓼ ꓗꓪ ꓙꓳ ꓡ ꓥꓳ꓿ ꓠꓽ ꓡꓳ ꓘꓳ ꓣꓴ ꓢꓴ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓔꓯ ꓮꓽ ꓘꓶꓻ ꓫ ꓟꓳ ꓪ꓿